ꓟꓸ ꓫꓵꓽ ꓠꓬ ꓥ ꓖꓶ ꓮ ꓔꓯ ꓟꓳꓸ ꓗ ꓡꓰ ꓟ꓿ ꓥ ꓠꓽ ꓕꓲ ꓟ ꓠꓽ ꓠꓽ ꓖꓴ ꓞꓶ ꓠꓬꓲ ꓓꓳ ꓫꓬ ꓟ꓿ ꓕꓲ ꓟ ꓠꓽ ꓡꓰ ꓗꓪ ꓥ ꓞꓳ ꓘꓹ ꓠꓹ ꓟꓲ ꓟ꓿ ꓕꓲ ꓟ ꓥ ꓠꓬ ꓖꓶ ꓟꓽ ꓓꓰꓺ ꓮ ꓓꓯ ꓠꓽ ꓟꓽ ꓓꓰꓽ ꓘꓹ꓿ ꓮ ꓪꓴꓽ ꓞꓳ ꓟꓲ ꓟ ꓡꓰ ꓮ ꓡꓲ ꓐꓯ ꓥ꓿ ꓥ ꓟꓲ ꓠꓽ ꓠꓲ ꓥꓪ ꓪꓴꓽ꓿ ꓥꓪ ꓪꓴꓽ꓿ ꓠꓽ ꓖꓴ ꓞꓶ ꓕꓲ ꓟ ꓠꓽ ꓠꓲ ꓟꓳ ꓮ ꓡꓯ ꓟꓶ ꓟꓶ ꓤ ꓢꓲ ꓓꓱꓼ ꓡ ꓢꓲ ꓠꓲ ꓕꓱ ꓡꓱ ꓜꓽ ꓕꓽ ꓠꓽ ꓠꓲ ꓮꓽ ꓘꓶꓸ ꓠꓬ ꓝꓮꓲ ꓡꓳ ꓡꓯ ꓮꓽ ꓘꓶꓸ ꓙꓲ ꓖꓴ ꓙꓳ ꓫꓬ ꓮꓽ ꓘꓶꓸ ꓜꓽ ꓙꓲ ꓫꓬ ꓠꓬꓲ ꓠꓽ ꓖꓴ ꓞꓶ ꓕꓲ ꓟ꓿ ꓕꓲ ꓟ ꓠꓽ ꓠꓲ ꓠꓬꓲ ꓜꓽ ꓜꓽ ꓧꓹ ꓢꓲ ꓠꓲ ꓖꓪ ꓪꓴꓸ ꓡꓰ ꓮ ꓡꓳ ꓗꓪ ꓑꓴꓸ ꓢꓲ ꓢꓲ ꓠꓲ ꓔ ꓢꓲ ꓠꓲ ꓕꓲ ꓒ ꓕꓲ ꓣꓳ ꓠꓲ ꓔꓲ ꓢꓲ ꓠꓲ ꓬꓲ ꓟꓸ ꓢꓶ ꓟ ꓠꓲ ꓖꓴ ꓢꓲ ꓠꓲ ꓬꓲ ꓠꓲ ꓟ ꓟ ꓬꓲ ꓑꓱꓸ ꓟ ꓡꓰ ꓬꓲ ꓧꓪ ꓟ ꓕꓱ ꓡꓱ ꓢꓲ ꓕꓲ ꓗꓪ ꓕꓱ ꓡꓱ ꓗꓷ ꓢꓲ ꓠꓬꓲ ꓡꓳ ꓫꓬ ꓠꓽ ꓖꓴ ꓞꓶ ꓟ꓿ ꓬꓲ ꓟꓸ ꓢꓶ ꓟ ꓠꓽ ꓠꓲ ꓕꓱ ꓟ ꓥ꓿ ꓬꓲ ꓟꓸ ꓢꓶ ꓟ ꓪꓴꓸ ꓟ ꓪꓴꓸ ꓟ ꓪꓴꓸ ꓟ ꓪꓴꓸ ꓟ ꓠꓬꓲ ꓪꓴꓸ ꓡꓰ ꓖꓴ ꓡꓳ ꓩ ꓓꓴ ꓟ ꓪꓴꓸ ꓙꓽ ꓙꓲ ꓣꓳ꓿ ꓕꓱ ꓟ ꓙꓽ ꓟ ꓙꓲ ꓕꓱ ꓟ ꓠꓬꓲ ꓓꓳ ꓓꓴ ꓟ꓿ ꓗꓪ ꓐꓯ ꓠꓲ ꓮ ꓡꓯ ꓞꓶ ꓟ ꓔꓯ ꓟꓳꓸ ꓡꓯ ꓡꓯ ꓠꓬꓲ ꓗꓷ ꓟꓳꓸ ꓡꓯ ꓠꓬꓲ꓿ ꓕꓱ ꓞꓶ ꓟ ꓔꓯ ꓟ ꓥꓪ ꓕꓱ ꓠꓽ ꓖꓴ ꓞꓶ ꓔꓯ ꓤ ꓥꓪ ꓕꓱ꓿ ꓮ ꓡꓯ ꓖꓶ꓿ ꓕꓱ ꓠꓬꓲ ꓜꓳꓽ ꓕꓽ꓿ ꓧꓪ ꓞꓶ ꓟ ꓧꓪ ꓞꓶ ꓙꓳ ꓕꓱ ꓟ ꓠꓽ꓿ ꓕꓱ ꓟ ꓧꓪ ꓞꓶ ꓟ ꓠꓽ ꓗꓷ ꓙꓽ ꓠꓲ ꓟ ꓥꓪ ꓟ ꓓ ꓙꓽ ꓠꓲ ꓟ꓿ ꓥꓪ ꓠꓽ ꓖꓴ ꓞꓶ ꓟ ꓥꓪ ꓟ꓿ ꓪ ꓐꓯ ꓠꓽ ꓠꓲ ꓗꓹ ꓕꓱ ꓡꓱ ꓠꓽ ꓖꓴ ꓟꓸ ꓟꓲ ꓟ ꓔꓲ ꓚ ꓟꓳ ꓥ ꓠꓲ ꓗꓹ ꓘꓶꓸ ꓫꓸ ꓟꓳ ꓟ ꓥ ꓧꓪ ꓧꓪ ꓥ꓿ ꓧꓪ ꓧꓪ ꓥ ꓟ꓿